ꓕꓱ ꓕꓲ ꓙꓵꓹ ꓡꓲꓽ ꓒꓲꓼˍ ꓐꓰ ꓫꓸ ꓕꓱˍ ꓟ ꓙꓵꓽ ꓗꓪ ꓠꓬ ꓡꓳꓹ ꓟ ꓕꓲ ꓫꓵꓽ ꓠꓽ ꓗꓪ ꓡꓲꓽ ꓒꓲꓼˍ ꓐꓰ ꓡꓲꓽ ꓒꓲꓼ ꓬꓲ ꓟꓸ ꓟꓲ ꓠꓯꓸˍ ꓟ ꓚꓱꓹ ꓐꓰ ꓫꓸ ꓕꓱˍ ꓟ ꓚꓱꓹ ꓔꓯ ꓝꓸ ꓢꓷ ꓕꓱ ꓕꓲ ꓫꓵꓽ ꓠꓽ ꓗꓪ ꓥ ꓟꓲ ꓣꓳꓽ ꓠ ꓠꓹ ꓓꓴ ꓬꓰ ꓡꓯ꓿ ꓕꓲ ꓐꓱ ꓠꓬ ꓕꓱ ꓡꓰ ꓞꓳ ꓤ ꓢꓯꓸ ꓔꓬ ꓟꓶ ꓠꓹ ꓟ ꓚꓱꓹ ꓔꓯ ꓟꓳꓸ ꓬꓲ ꓓꓵ ꓛꓬ ꓢꓷ ꓟꓸ ꓟꓲ ꓚ ꓟ ꓪꓴꓸ ꓠꓬꓲ ꓠꓲ ꓠꓱꓸ ꓐꓯꓼ ꓙꓲ ꓠꓲ ꓠꓯꓸꓼ ꓗꓪ ꓛꓲ ꓡꓰ ꓕꓲ ꓐꓱ ꓠꓬ ꓟꓽ ꓙꓲˍ ꓟ ꓜꓴ ꓠꓯꓸꓼ ꓗꓪ ꓓꓵꓽ ꓡꓰ ꓕꓲ ꓐꓱ ꓠꓬ ꓡꓯꓼ ꓒꓯꓹ ꓛꓳˍ ꓟ ꓕꓲ ꓫꓵꓽ ꓡꓰ ꓕꓲ ꓫꓵꓽ ꓠꓲꓽ ꓡꓰ ꓓꓰ ꓬꓲ ꓓꓵ ꓛꓬ ꓢꓷ ꓬꓰˍ ꓟ ꓟꓬꓱꓽ ꓠꓯꓸꓼ ꓗꓪ ꓓꓵꓽ ꓡꓰ ꓢꓴ ꓥ ꓟꓲ ꓮꓽ ꓘꓶꓸ ꓙꓳˍ ꓡꓳ꓿ ꓠꓬꓲꓸ ꓠꓬꓲ ꓠꓬ ꓣꓳꓽ ꓠꓬ ꓪꓴ-ꓢ ꓟꓸ ꓟꓲ ꓔꓯ ꓚ ꓐꓯ ꓕꓯ ꓠꓬ ꓡꓲꓽ ꓒꓲꓼ ꓚ ꓟꓲ ꓔꓯ ꓧꓪ ꓢꓲ ꓢꓲ ꓒꓽ ꓬꓰ-ꓢꓴ ꓶꓼ ꓓꓳ ꓫꓱꓹ ꓓꓳ ꓠꓬꓲ ꓟꓳꓻ ꓓꓴ ꓔꓯ ꓞꓳ ꓤ ꓠꓯꓸꓼ ꓗꓪ ꓛꓲ ꓡꓲ ꓠ ꓢꓯꓼ ꓕꓵꓼ ꓠ ꓗꓹ ꓡꓳ꓿ ꓕꓱ ꓟ ꓠꓬ ꓞꓳ ꓤ ꓠꓲꓹ ꓟ ꓔꓯ ꓠꓬꓲ ꓟꓳꓻ ꓓꓴ ꓟꓳꓻ ꓡꓰ ꓢꓲ ꓟ ꓥ ꓪ꓿ ꓕꓱ ꓡꓰ ꓬꓰˍ ꓟ ꓠꓬ ꓙꓲ-ꓢꓴ ꓢꓲ ꓤ ꓐꓴ ꓙꓰ ꓠꓲꓹ ꓔꓯ ꓝꓮꓲ ꓕꓲ ꓧꓪꓹ ꓫꓵꓽ ꓑꓱꓸˍ ꓟ ꓥ ꓢꓲ ꓠꓬꓲ ꓕꓱ ꓟ ꓫꓵꓽ ꓑꓱꓸˍ ꓟ ꓠꓬ ꓡꓲꓽ ꓒꓲꓼ ꓚꓱꓹ ꓗꓪ ꓬꓲ ꓓꓵ ꓛꓬ ꓢꓷ ꓫꓵꓽ ꓑꓱꓸˍ ꓟ ꓥ ꓡꓳ꓿ ꓠꓬꓲꓸ ꓠꓬꓲ ꓕꓱ ꓡꓰ ꓣꓳꓽ ꓡꓲꓽ ꓒꓲꓼˍ ꓐꓰ ꓫꓸ ꓕꓱ ꓢꓲ ꓠꓲ ꓡꓲꓽ ꓒꓲꓼ ꓓꓯꓽ ꓢꓲ ꓗꓪ ꓙꓲ ꓠꓲꓹ ꓔꓯ ꓔꓶꓸˍ ꓟ ꓠꓬ ꓟꓬꓽ ꓠꓬꓲ ꓐꓳ ꓠꓬꓲ ꓟꓳꓻ ꓢ ꓟ ꓙꓲ ꓠꓲꓹ ꓠꓯꓸꓼ ꓗꓪ ꓛꓲ ꓡꓰ ꓓꓴ ꓥꓳ꓿ ꓕꓱ ꓡꓰ ꓡꓲꓽ ꓒꓲꓼ ꓔꓯ ꓓꓵ ꓛꓬ ꓢꓷ ꓬꓰˍ ꓟ ꓙꓲ ꓠꓲꓹ ꓠꓬ ꓬꓲ ꓪꓽ ꓠꓲꓹ ꓟ ꓠꓯꓸꓼ ꓗꓪ ꓟꓬꓽ ꓠꓬꓲ ꓐꓳ ꓠꓬꓲ ꓪꓴꓻ ꓡꓰˍ ꓟ ꓬꓲ ꓪꓽ ꓐꓰ ꓕꓲ ꓪꓺꓼ ꓙꓳˍ ꓟ ꓡꓰ ꓐꓰ ꓕꓲ ꓡꓰ ꓔꓳꓹ ꓜꓳꓽ ꓡ ꓓꓴ ꓥꓳ꓿ ꓪꓴ-ꓢ ꓟꓬꓱꓽ ꓟꓯꓻ ꓢꓴ ꓐꓴ ꓠꓬ ꓡꓲꓽ ꓒꓲꓼ ꓚꓱꓹ ꓔꓯ ꓟꓳꓸ ꓮ ꓡꓲ ꓢꓷꓸ ꓠꓲ ꓬꓲ ꓪꓽ ꓐꓰ ꓫꓸ ꓕꓱ ꓡꓯꓽ ꓘꓳ ꓠꓹ ꓟ ꓕꓱ ꓟ ꓠꓬ ꓠꓬꓲꓸ ꓠꓬꓲ ꓕꓲ ꓞꓲꓼ ꓗꓪ ꓟꓬꓱꓽ ꓓꓽ ꓟ ꓕꓱ ꓡꓱ ꓒꓬꓱꓼ ꓡ ꓓꓴ ꓟ ꓥ ꓪ꓿ ꓕꓱ ꓡꓱ ꓬꓰ ꓠꓹ ꓟ ꓠꓬ ꓙꓽ ꓣꓳꓽˍ ꓟ ꓠꓲꓹ ꓟ ꓠꓴꓽˍ ꓟ ꓠꓲꓹ ꓟ ꓗꓷ ꓢꓲ ꓗꓽ ꓕꓸ ꓓꓴ ꓟꓽ ꓙꓳ ꓒꓴ ꓒꓴ ꓡꓯꓽ ꓡꓯ ꓙꓲ ꓠꓲꓹ ꓔꓯ ꓘꓳꓹ ꓣꓳ ꓐ ꓡ ꓟ ꓕꓱ ꓟ ꓔꓯ ꓒꓵꓽ ꓗꓹ ꓬꓰ ꓢꓲ ꓠꓬꓲ ꓙꓲ ꓠꓲꓹ ꓐꓰ ꓫꓸ ꓕꓱ ꓡꓯꓽ ꓘꓳ ꓠꓹ ꓟ ꓬꓸ ꓚꓬ ꓡꓳ꓿ ꓕꓲ ꓒ ꓐꓴˍ ꓐꓰ ꓙꓲ-ꓢꓴ ꓢꓲ ꓤ ꓐꓴ ꓠꓬ ꓙꓲ ꓠꓲꓹ ꓡꓲꓽ ꓒꓲꓼ ꓚꓱꓹ ꓔꓯ ꓟꓬꓽ ꓠꓬꓲ ꓐꓶꓸ ꓠꓬꓲ ꓬꓲ ꓟꓸ ꓟꓲ ꓢꓷꓸ ꓡꓰ ꓠ ꓢꓳ ꓠꓹ ꓟ ꓬꓸ ꓚꓬ ꓡꓳ꓿ ꓖꓳ ꓡꓱ ꓥ ꓟꓲ ꓖꓳ ꓡꓱ ꓢꓪꓸ ꓕꓯ ꓟꓽ ꓓ ꓬꓴ ꓚꓬ ꓟ ꓠꓬ ꓙꓲ-ꓢꓴ ꓢꓲ ꓤ ꓕꓲ ꓣꓳ ꓠꓯꓸꓼ ꓗꓪ ꓙꓳ ꓓ ꓟ ꓢꓯꓼ ꓪꓽ ꓔꓯ ꓬꓲ ꓓꓵ ꓛꓬ ꓢꓲ ꓙꓲ ꓠꓲꓹ ꓔꓯ ꓥ ꓟꓲ ꓟꓽ ꓒꓲꓼ ꓡꓰ ꓡꓲꓽ ꓒꓲꓼ ꓚꓱꓹ ꓔꓯ ꓥ ꓟꓲ ꓕꓶꓻ ꓡꓰˍ ꓟ ꓗꓷ ꓡꓰ ꓠ ꓢꓯꓼ ꓕꓵꓼ ꓠ ꓡꓳꓽ ꓥ꓿ ꓔꓲ ꓒ ꓐꓴ ꓟꓸ ꓒ ꓐꓴ ꓠꓬ ꓟꓬꓽ ꓠꓬꓲ ꓐꓶꓸ ꓠꓬꓲ ꓕꓱ ꓡꓰ ꓡꓲꓽ ꓒꓲꓼ ꓙꓲ ꓠꓲꓹ ꓚꓱꓹ ꓔꓯ ꓢꓪꓸ ꓕꓯ ꓔꓳꓹ ꓜꓳꓽ ꓡ ꓠꓹ ꓟ ꓮꓽ ꓙꓵ ꓔꓯ ꓔꓳ ꓧꓪꓸ ꓡꓰ ꓠꓹ ꓟ ꓠꓲꓹ ꓟ ꓠꓯꓸꓼ ꓗꓪ ꓙꓽ ꓗꓷ ꓠ ꓗꓹ ꓡꓳ꓿ ꓖꓳ ꓟ ꓡꓰ ꓟꓽ ꓞꓲ ꓙꓲ-ꓢꓴ ꓢꓲ ꓤ ꓐꓴ ꓔꓯ ꓥ ꓟꓲ ꓬꓲꓻ ꓙ ꓔ ꓙ ꓢꓲ ꓠꓲ ꓙꓲ-ꓢꓴ ꓢꓲ ꓤ ꓐꓴ ꓠꓯꓸꓼ ꓗꓪ ꓙꓰꓽ ꓫꓸ ꓓꓴ ꓙꓳˍ ꓟ ꓙꓲ ꓠꓲꓹ ꓔ ꓑꓳꓸ ꓔꓯ ꓡꓳ ꓗꓷ ꓢꓲ ꓪꓴ-ꓢ ꓠꓯꓸꓼ ꓗꓪ ꓡꓽ ꓐ ꓡ ꓟ ꓧꓳꓹ ꓡꓰ ꓡ ꓟ ꓗꓷ ꓡꓰ ꓠ ꓢꓯꓼ ꓕꓵꓼ ꓖꓶ ꓠ ꓡꓳꓼ ꓥ꓿ ꓟꓸ ꓟꓲ ꓔꓯ ꓕꓲ ꓕꓲ ꓘꓳꓸ ꓗꓪ ꓠꓽ ꓢꓲ ꓓꓴ ꓥꓳ꓿